ꓠꓲꓹ ꓠꓵˍ ꓟ ꓬꓲꓼ ꓤ ꓠꓬꓲ ꓤ ꓐꓴ꓾ ꓢ ꓠꓯꓼ ꓠꓬ ꓢ ꓞꓲ ꓕꓲ ꓠꓽ ꓟ ꓢꓲ ꓒꓽ ꓦꓬꓼ ꓠꓬꓲ ꓥ ꓡꓳ꓿ ꓢ ꓠꓯꓼ ꓣꓳ ꓠ ꓠꓹ ꓟ ꓢꓲꓽ ꓫꓬ ꯊꓳ ꓶ ꓠꓬ ꓟ-ꓘꓳ ꯊꓳ ꓶ 12 ꓕꓱ 28 ꓝꓲꓸ ꓗꓪ ꓐꓰ 34 ꓝꓲꓸ ꓗꓪ ꓞꓲ ꓥ ꓡꓳ꓿ ꓙꓵꓽ ꓗ ꓟꓸ ꓒ ꓕꓲ ꓣꓳ ꓟ ꓠꓬ ꓢꓲ ꓒꓽ ꓬꓰ-ꓢꓴ ꓔꓯ ꓡ ꓢꓲ ꓠꓬꓲ ꓙꓵꓽ ꓗ ꓘꓳꓽ ꓠꓯꓸꓼ ꓗꓪ ꓮ ꓡꓲ ꓙꓵꓽ ꓗ ꓠꓬ ꓪꓴꓽ ꓓꓲ ꓡꓰˍ ꓟ ꓠ ꓠꓬꓲˍ ꓡꓳ꓿ ꓢꓲ ꓒꓽ ꓬꓰ-ꓢꓴ ꓡꓰ ꓬꓲ ꓔꓯ ꓠꓴ ꓪꓽ ꓐꓹ ꓐ ꓪꓴ-ꓢ ꓔꓯ ꓕꓲ ꓠꓲꓹ ꓟ ꓡꓱꓸꓼ꓾ ꓕꓲ ꓤ ꓠꓲꓹ ꓡꓱꓸꓼ꓾ ꓕꓲ ꓶꓻ ꓟꓬ ꓡꓱꓸꓼ ꓫꓬꓼ ꓙꓳ ꓔꓯ ꓑꓳꓸ ꓠꓲ ꓠꓱ ꓝꓮꓲ ꓠꓴ ꓠꓴꓽ ꓞꓳ ꓕꓲ ꓣꓳ ꓔꓯ ꓥ ꓟꓲ ꓠꓴ ꓖꓳ ꓓꓱ ꓡꓰ ꓐꓰ ꓠꓲ ꓠꓱ ꓐꓰ ꓐꓯ ꓖꓶˍ ꓡꓳ꓿ ꓖꓳ ꓕꓯ ꓙꓵꓽ ꓗ ꓟꓸ ꓒ ꓖꓳ ꓕꓲ ꓣꓳ ꓟ ꓠꓬ ꓟꓸ ꓒꓽꓳ ꓠꓴ ꓠꓬ ꓔꓱꓹ ꓔꓱꓹꓼ ꓐꓯ ꓜꓳꓽ ꓖꓳ ꓐꓰ ꓐꓯ ꓖꓶˍ ꓡꓳ꓿ ꓢꓲ ꓒꓽ ꓬꓰ-ꓢꓴ ꓬꓲ ꓡꓯꓸ ꓔꓲꓸ ꓒꓳꓹ ꓢꓲ ꓠꓬꓲ ꓠꓴ ꓠꓬ ꓟꓴꓽ ꓗꓪ ꓗꓴꓷꓼ ꓐꓰ ꓶꓽ ꓤ ꓟꓽ ꓗꓷ ꓓꓳ ꓐꓰ ꓐꓯ ꓖꓶˍ ꓡꓳ꓿ ꓬꓲꓼ ꓤ ꓠꓬꓲ ꓤ ꓐꓴ꓾ ꓢꓲꓽ ꓫꓬ ꓕꓳ ꓶ ꓕꓱ ꓟ ꓔꓯ ꓣꓳ ꓡꓳꓸ ꓠꓬꓲˍ ꓕꓯ ꓬꓲ ꓪꓴꓸ ꓕꓲ ꓫꓵꓽ ꓟ ꓠꓬ ꓪꓴ-ꓢ ꓙꓵꓽ ꓗ ꓔꓯ ꓣꓳ ꓪꓴꓸ ꓠꓶꓸ ꓗꓪ ꓐꓰ ꓢꓷꓸˍ ꓕꓲ ꓖꓼ꓾ ꓪꓴ-ꓢ ꓙꓵꓽ ꓗ ꓔꓯ ꓣꓳ ꓢꓷꓸˍ ꓕꓲ ꓖꓼ ꓟꓴꓽ ꓗꓪ ꓗꓴꓷꓼ ꓗꓪ ꓟꓽ ꓞꓲ ꓬꓰ ꓐꓰ ꓣꓳ ꓢꓷꓸ ꓪˍ ꓡꓳ꓿ ꓮ ꓡꓲꓳ ꓐꓯ ꓠꓬ ꓒ-ꓡꓲ-ꓢꓷ ꓕꓱ ꓕꓲ ꓣꓳ ꓟ ꓠꓬ ꓢꓲ ꓒꓽ ꓬꓰ-ꓢꓴ ꓔꓯ ꓫꓵꓽ ꓠꓬꓲˍ ꓡꓳ꓿ ꓙꓵꓽ ꓗ ꓮꓽ ꓙꓵ ꓡꓱꓸ ꓟ ꓘꓴꓽ ꓗꓪ ꓪꓴꓽ ꓓꓲ ꓡꓰˍ ꓟ ꓕꓲ ꓠꓬꓲꓽ ꓫꓵꓽ ꓥ ꓡꓳ꓿ ꓙꓵꓽ ꓗ ꓮꓽ ꓙꓵ ꓠꓬ ꓕꓲ ꓠꓬꓲꓽ ꓫꓵꓽ ꓗꓪ ꓚꓳ ꓓꓻˍ ꓡꓳ꓾ ꓕꓲ ꓠꓬꓲꓽ ꓫꓵꓽ ꓗꓪ ꓔꓰꓹ ꓓꓻˍ ꓡꓳ ꓐꓯˍ ꓟ ꓒ-ꓡꓲ-ꓢꓷ ꓖꓳ ꓕꓲ ꓣꓳ ꓬꓲ ꓢꓷꓸˍ ꓡꓳ꓿ ꓖꓳ ꓡꓱ ꓠꓬꓲ ꓬꓲ ꓠꓬ ꓢꓲ ꓒꓽ ꓬꓰ-ꓢꓴ ꓔꓯ ꓫꓵꓽ ꓠꓬꓲˍ ꓟ ꓥ ꓡꓳ꓿ ꓢꓲ ꓒꓽ ꓬꓰ-ꓢꓴ ꓥ ꓟꓲ ꓬꓲ ꓔꓯ ꓔꓱꓹ ꓔꓱꓹꓼ ꓐꓰ ꓒꓳꓹ ꓖꓶˍ ꓡꓳ꓿ ꓠꓴ ꓐꓹ ꓐ ꓪꓴ-ꓢ ꓔꓯ ꓕꓲ ꓠꓲꓹ ꓟ ꓡꓱꓸꓼ꓾ ꓕꓲ ꓤ ꓠꓲꓹ ꓡꓱꓸꓼ꓾ ꓕꓲ ꓶꓻ ꓟꓬ ꓡꓱꓸꓼ ꓠꓲꓹ ꓠꓱ꓾ ꓠꓴ ꓠꓴꓽ ꓞꓳ ꓕꓲ ꓣꓳ ꓔꓯ ꓥ ꓟꓲ ꓠꓴ ꓖꓳ ꓓꓱ ꓕꓲ ꓡꓰ ꓐꓰ ꓠꓲꓹ ꓠꓱ ꓐꓰ ꓢꓲ ꓒꓽ ꓬꓰ-ꓢꓴ ꓒꓳꓹ ꓖꓶˍ ꓡꓳ꓿ ꓙꓵꓽ ꓗ ꓥ ꓕ ꓑꓳꓸ ꓔꓯ ꓣꓳ ꓡꓳꓸ ꓠꓬꓲˍ ꓕꓯ ꓮ ꓡꓲ ꓫꓵꓽ ꓙꓵꓽ ꓗ ꓥ ꓟꓲ ꓠꓱ ꓠꓲꓹ ꓘꓴꓽ ꓠꓯꓸꓼ ꓗꓪ ꓞꓽ ꓔꓶ ꓓꓻˍ ꓟ ꓔꓯ ꓣꓳ ꓟꓳˍ ꓡꓳ꓿ ꓪꓴ-ꓢ ꓙꓵꓽ ꓗ ꓞꓲ ꓙꓰ ꓔꓯ ꓡꓳꓸ ꓠꓬꓲˍ ꓥ ꓟꓲ ꓬꓲ ꓪꓴꓸ ꓗꓪ ꓚꓳ ꓢ ꓡꓲ ꓔꓴ ꓗꓪ ꓞꓲ ꓠꓬ ꓪꓴ-ꓢ ꓔꓯ ꓠꓲꓹ ꓠꓱ ꓠꓹ ꓟ꓾ ꓪꓴ-ꓢ ꓔꓯ ꓡꓲꓽ ꓙꓵꓻ ꓠꓹ ꓟ ꓚꓬꓹ ꓡꓳ꓿ ꓙꓲ ꓓꓻ ꓟ ꓠꓬ ꓠꓴ ꓞꓳ ꓞꓳ ꓔꓯ ꓠꓲꓹ ꓠꓱ ꓠꓹ ꓟ ꓚꓬꓹ ꓡꓳ꓿ ꓮ ꓡꓲ ꓫꓵꓽ ꓙꓵꓽ ꓗ ꓔꓯ ꓡꓳꓸ ꓚꓬꓸ ꓥ ꓟꓲ ꓠꓱ ꓠꓲꓹ ꓠꓯꓸ ꓘꓴꓽ ꓗꓪ ꓔꓶ ꓔ ꓟ ꓡꓰ ꓥꓳ꓿ ꓢꓴ ꓤ ꓟꓶ ꓢꓴ ꓤ ꓖꓴ ꓔꓯ ꓕꓽ ꓠꓲꓹ ꓦꓯꓸ ꓐꓰ ꓐꓯˍ ꓟ ꓥ ꓟꓲ ꓠꓱ ꓠꓲꓹ ꓠꓯꓸ ꓗꓪ ꓔꓶ ꓔ ꓡꓳ꓿ ꓮ ꓡꓲ ꓫꓵꓽ ꓕꓲ ꓫꓵꓽ ꓠꓱ ꓠꓲꓹ ꓠꓯꓸ ꓗꓪ ꓐꓰ ꓑꓳ ꓙꓬ ꓟ ꓟꓽ ꓙꓳ꓾ ꓛꓲ ꓙꓬ ꓟ ꓟꓽ ꓙꓳ꓿ ꓖꓳ ꓡꓱ ꓠꓬꓲ ꓢꓲ ꓒꓽ ꓬꓰ-ꓢꓴ ꓡꓰ ꓙꓵꓽ ꓗ ꓟꓸ ꓒ ꓖꓳ ꓓꓱ ꓣꓳ ꓟ ꓔꓯ ꓒꓳꓹ ꓖꓶˍ ꓡꓳ꓿ ꓠꓴ ꓠꓬ ꓟꓴꓽ ꓗꓪ ꓗꓴꓷꓼ ꓐꓰ ꓶꓼ ꓤ ꓟꓽ ꓗꓷ ꓓꓳ ꓐꓰ ꓒꓳꓹ ꓖꓶˍ ꓡꓳ꓿ ꓟꓸ ꓒ ꓖꓳ ꓓꓱ ꓣꓳ ꓟ ꓠꓬ ꓙꓵꓽ ꓗ ꓔꓯ ꓬꓲ ꓢꓷꓸˍ ꓡꓳ꓿ ꓮ ꓡꓲ ꓟ ꓙꓵꓽ ꓗ ꓪꓴꓽˍ ꓟ꓾ ꓮ ꓡꓲ ꓟ ꓞꓳ ꓒꓵꓽ ꓠꓯꓹ ꓟ꓾ ꓮ ꓡꓲ ꓐ ꓪ ꓜꓲ ꓚꓲ ꓛꓬ ꓤꓲ ꓗꓪ ꓬꓳ ꓚꓰꓼ ꓟ ꓬꓲ ꓢꓷꓸˍ ꓡꓳ꓿ ꓖꓳ ꓡꓱ ꓐꓯ ꓥ ꓟꓲ ꓬꓲ ꓠꓬ ꓚꓵ ꓚꓵ ꓞꓳ ꓫꓵꓽ ꓟꓽ ꓘꓴ ꓫꓵ ꓐꓯˍ ꓟ ꓣꓳ ꓡꓳꓸ ꓟꓳˍ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓔꓯ ꓠꓴ ꓠꓬ ꓟꓴꓽ ꓗꓪ ꓗꓴꓷꓼ ꓐꓰ ꓟꓽ ꓶꓻ ꓐꓰ ꓒꓳꓹ ꓖꓶˍ ꓡꓳ꓿ ꓕꓲ ꓚꓱꓹ ꓐꓯ ꓠꓬ ꓠꓴ ꓠꓬ ꓠꓬ ꓟꓴꓽ ꓗꓪ ꓗꓴꓷꓼ ꓗꓪ ꓟꓽ ꓞꓲ ꓬꓰ ꓫꓵꓽ ꓗꓳ ꓡꓱ ꓐꓯ ꓥ ꓟꓲ ꓶꓼ ꓠꓬ ꓟꓽ ꓶꓼ ꓓꓻꓳ ꓐꓰ ꓐꓯ ꓖꓶˍ ꓡꓳ꓿ ꓬꓲꓼ ꓤ ꓠꓬꓲ ꓤ ꓐꓳ ꓣꓳ ꓤꓲ ꓗꓪ ꓣꓳ ꓓꓵꓽ ꓙꓽ ꓠꓬꓲ ꓕꓯ ꓣꓳ ꓪꓴ-ꓢ ꓚꓱꓹ ꓔꓯ ꓪꓴ-ꓢ ꓠꓲꓹ ꓡꓰ ꓕꓯ ꓢꓷꓸ ꓫꓵꓽ ꓮꓽ ꓟꓬꓹ ꓙꓳˍ ꓡꓳ꓿ ꓗꓳ ꓡꓱ ꓐꓯ ꓥ ꓟꓲ ꓣꓳ ꓬꓲ ꓑꓰꓹ ꓬꓲ ꓚꓬ ꓣꓳ ꓞꓳ ꓫꓱꓽ ꓟꓽ ꓐ ꓡ ꓫꓵꓽ ꓮꓽ ꓟꓬꓹ ꓙꓳˍ ꓡꓳ꓿ ꓝꓮꓲ ꓕꓲ ꓫꓵꓽ ꓟ ꓠꓬ ꓣꓳ ꓙꓲˍ ꓕꓲ ꓖꓼ ꓕꓱ ꓡꓱ ꓐꓰ ꓠꓬꓲˍ ꓕꓲ ꓖꓼ ꓙꓲ ꓢꓲ ꓠꓬꓲˍ ꓕꓲ ꓖꓼ ꓪꓴ-ꓢ ꓣꓳ ꓛꓰꓽ ꓟꓽ ꓟꓶ ꓐꓯˍ ꓟ ꓣꓳ ꓡꓳꓸ ꓟꓳˍ ꓡꓳ꓿ ꓢꓲ ꓒꓽ ꓬꓰ-ꓢꓴ ꓔꓯ ꓙꓵꓻ ꓕꓲ ꓖꓼ ꓣꓳ ꓠꓬ ꓟꓴꓽ ꓗꓪ ꓗꓴꓷꓼ ꓗꓪ ꓟꓽ ꓞꓲ ꓬꓰ꓿ ꓢꓲ ꓒꓽ ꓬꓰ-ꓢꓴ ꓐꓯˍ ꓟ ꓡꓰ ꓐꓰ ꓪꓴ-ꓢ ꓔꓯ ꓕꓲ ꓠꓲꓹ ꓟ ꓡꓱꓸꓼ ꓕꓲ ꓤ ꓠꓲꓹ ꓡꓱꓸꓼ ꓠꓲꓹ ꓠꓵ ꓢꓲ ꓠꓬꓲ ꓣꓳ ꓠꓶꓽ ꓞꓲꓼ ꓣꓴ ꓔꓯ ꓥ ꓟꓲ ꓠꓲꓹ ꓠꓵ ꓠꓹ ꓟ ꓣꓳ ꓔꓯ ꓐꓯ ꓖꓶ ꓡ ꓡꓳ꓿ ꓖꓳ ꓡꓱ ꓞꓳ ꓫꓱꓽ ꓢꓴ ꓡꓰ ꓟꓴꓽ ꓗꓪ ꓗꓴꓷꓼ ꓗꓪ ꓞꓲ ꓬꓰˍ ꓡꓳ ꓐꓰ ꓢꓲ ꓒꓽ ꓬꓰ-ꓢꓴ ꓐꓯˍ ꓡꓳ꓿ ꓢꓲ ꓒꓽ ꓬꓰ-ꓢꓴ ꓡꓰ ꓥꓪ ꓔꓯ ꓢꓲ ꓒꓽꓳ ꓢꓲ ꓒꓽꓳ ꓘꓴ ꓢꓴ ꓥꓪ ꓔꓯ ꓑꓳꓸ ꓠꓬ ꓟꓴꓽ ꓗꓪ ꓗꓴꓷꓼ ꓗꓪ ꓞꓲ ꓬꓰ ꓫꓱꓽ ꓟꓽ ꓥ꓿ ꓮ ꓡꓲꓳ ꓐꓯ ꓠꓬ ꓟꓴꓽ ꓗꓪ ꓗꓪ ꓥꓪ ꓐꓹ ꓐ ꓠꓲꓹ ꓡꓶꓽ ꓞꓳ ꓢꓴ ꓡꓰ ꓟꓴꓽ ꓗꓪ ꓗꓴꓷꓼ ꓗꓪ ꓞꓲ ꓬꓰˍ ꓡꓳ ꓐꓰ ꓣꓳ ꓔꓯ ꓐꓯ ꓖꓶ ꓔ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓙꓵꓻ ꓠꓲꓹ ꓠꓬ ꓚꓱ ꓚꓱ ꓠꓱ ꓠꓲꓹ ꓚꓬꓼ ꓟ ꓠꓱ ꓠꓲꓹ ꓐꓽˍ ꓟ ꓙꓵꓻ ꓠꓲꓹ ꓥ ꓡ꓿ ꓣꓳ ꓞꓳ ꓫꓵꓽˍ ꓟ ꓤꓲ ꓙꓲ ꓢꓴ ꓢꓲ ꓤ ꓤꓲ ꓠꓬ ꓠꓱ ꓠꓲꓹ ꓠꓯꓸꓼ ꓗꓪ ꓔꓶ ꓔ ꓟ ꓤꓲ ꓥ ꓡ ꓐꓯˍ ꓟ ꓣꓳ ꓡꓳꓸ ꓠꓬꓲ ꓡꓯꓼ ꓟꓽ ꓥ ꓫꓵꓽ ꓥꓳ ꓐꓯ ꓠꓬ ꓠꓬꓲꓸ ꓠꓬꓲ ꓢꓲ ꓒꓽ ꓬꓰ-ꓢꓴ ꓚꓱꓽ ꓗ ꓟꓸ ꓒ ꓖꓳ ꓓꓱ ꓞꓳ ꓔꓯ ꓐꓯ ꓖꓶˍ ꓟ ꓡꓰ ꓐꓰ ꓠꓴ ꓠꓬ ꓟꓴꓽ ꓗꓪ ꓗꓴꓷꓼ ꓐꓰ ꓟꓽ ꓶꓽꓳ ꓐꓰ ꓣꓳ ꓔꓯ ꓐꓯ ꓡ ꓥꓳ꓿ ꓠꓬꓲꓸ ꓠꓬꓲ ꓟꓴꓽ ꓗꓪ ꓗꓴꓷꓼ ꓠꓬ ꓠꓴ ꓐꓱ ꓶ ꓥ ꓡꓳ ꓐꓰ ꓐꓯ ꓐ ꓡ ꓠꓹ ꓟ ꓐꓱ ꓶ ꓣꓳ ꓠꓬ ꓠꓱ ꓠꓲꓹ ꓠꓯꓸꓼ ꓗꓪ ꓐꓰ ꓚꓲ ꓛꓬ ꓝꓴꓲ ꓗꓪ ꓐꓰ ꓓꓵꓽ ꓙꓽ ꓒꓳꓹ ꓡ ꓢꓲ ꓠꓬꓲ ꓞꓳ ꓙꓳ ꓥꓳ ꓐꓯ ꓠꓬ ꓢꓲ ꓒꓽ ꓬꓰ-ꓢꓴ ꓠꓬꓲꓸ ꓠꓬꓲ ꓣꓳ ꓔꓯ ꓟꓴꓽ ꓗꓪ ꓗꓴꓷꓼ ꓠꓬ ꓠꓴ ꓐꓰ ꓔꓬ ꓡꓳ ꓐꓰ ꓣꓳ ꓔꓯ ꓐꓯ ꓖꓶ ꓡ ꓥꓳ꓿ ꓢꓲ ꓫꓬ ꓕꓳ ꓶ ꓘꓴ ꓗꓪ ꓤ-ꓘꓰ ꓪꓴꓸ ꓠꓬ ꓢꓲ ꓒꓽ ꓬꓰ-ꓢꓴ ꓔꓯ ꓬꓲ ꓦꓲ ꓗꓪ ꓘꓳ ꓣꓴ ꓕꓯ ꓢꓲ ꓒꓽ ꓬꓰ-ꓢꓴ ꓡꓰ ꓬꓲ ꓔꓯ ꓠꓬꓲꓸ ꓠꓬꓲ ꓟꓴꓽ ꓗꓪ ꓗꓴꓷꓼ ꓠꓬ ꓠꓴ ꓦꓲ ꓗꓪ ꓞꓲ ꓡꓳ ꓐꓰ ꓐꓯ ꓖꓶ ꓡꓳ꓿ ꓕꓯ ꓟ ꓡꓰ ꓐꓰ ꓠꓬꓲꓸ ꓠꓬꓲ ꓣꓳ ꓠꓲꓹ ꓟ ꓡꓶꓸ ꓢꓲ ꓠꓬꓲ ꓝꓴꓲ ꓗꓪ ꓐꓰ ꓓꓵꓽ ꓙꓽ ꓒꓳꓹ ꓡ ꓢꓲ ꓠꓬꓲ ꓢꓲ ꓒꓽ ꓬꓰ-ꓢꓴ ꓔꓯ ꓘꓳ ꓣꓴ ꓥꓳ ꓐꓯ ꓠꓬ ꓢꓲ ꓒꓽ ꓬꓰ-ꓢꓴ ꓠꓬ ꓟꓴꓽ ꓗꓪ ꓗꓴꓷꓼ ꓠꓬ ꓠꓬꓲꓸ ꓠꓬꓲ ꓠꓴ ꓦꓲ ꓗꓪ ꓞꓲ ꓡꓳ ꓐꓰ ꓣꓳ ꓔꓯ ꓐꓯ ꓟꓴ ꓖꓶ ꓡ ꓥꓳ꓿ ꓮꓽ ꓙꓵ ꓢꓴ ꓫꓬ ꓕꓱ ꓙꓲ ꓡ ꓢ ꓟꓳ꓿